ꓡꓲ ꓠꓯꓸ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓣꓳ ꓜꓲ ꓢꓴ ꓦ ꓡꓱ ꓢꓴ ꓕꓲ ꓚꓱꓹ ꓐꓯ ꓠꓬ ꓪꓴ-ꓢ ꓕꓯ ꓦ ꓡꓱ ꓢꓴ ꓘꓴ ꓜꓲ ꓞꓳ ꓮꓽ ꓟꓬꓹ ꓙꓳˍ ꓡꓳ꓿ ꓖꓳ ꓡꓱ ꓙꓳˍ ꓟ ꓦꓬꓼ ꓠꓬꓲ ꓗꓪ ꓘꓴ ꓜꓲ ꓞꓳ ꓕꓲ ꓟ ꓡꓰ ꓕꓲ ꓟ ꓟꓸ ꓒ ꓕꓲ ꓪꓽ ꓡꓰ ꓕꓲ ꓪꓽ ꓦ ꓡꓱ ꓚꓱꓹ ꓕꓲ ꓟ ꓡꓰ ꓕꓲ ꓟ ꓐꓯ ꓗꓸ ꓡꓯꓽ ꓘꓳˍ ꓟ ꓣꓱꓽ ꓡꓯꓽ ꓘꓳˍ ꓟ ꓮ ꓟꓶ ꓦꓬꓼ ꓠꓬꓲ ꓗꓪ ꓮꓽ ꓟꓬꓹ ꓓꓳ ꓡ ꓡꓳ꓿ ꓕꓱ ꓟ ꓔꓯ ꓮ ꓡꓲ ꓐꓰ ꓬꓲ ꓚꓱꓹ ꓧꓪ ꓠꓹ ꓟ ꓢꓲ ꓒꓽ ꓬꓰ-ꓢꓴ ꓠꓬ ꓣꓳ ꓔꓯ ꓬꓲ ꓚꓱꓹ ꓖꓶ ꓔ ꓡꓳ꓿ ꓟ-ꓘꓳ ꓕꓳ ꓶ 9 ꓕꓱ ꓗꓪ ꓬꓳ-ꓦ ꓠꓬ ꓢꓲ ꓒꓽ ꓬꓰ-ꓢꓴ ꓡꓯꓸ ꓕꓯ ꓐꓰ ꓪꓽ ꓗꓳꓹ ꓡꓳ꓿ ꓣꓳ ꓗꓪ ꓐꓰ ꓟꓽ ꓥ ꓟ ꓕꓲ ꓣꓳ ꓠꓴ ꓟꓬꓱ ꓗꓪ ꓐꓰ ꓠꓲꓽ ꓖꓼ ꓓꓳ ꓔꓬ ꓡꓳ ꓐꓰ ꓐꓯ ꓖꓶˍ ꓡꓳ꓿ ꓬꓲ ꓔꓯ ꓕꓽ ꓬꓰ ꓠꓹ ꓟ ꓐꓱ ꓶ ꓥꓪ ꓠꓴꓽ ꓬꓲ ꓔꓯ ꓕꓽ ꓗꓷꓳ ꓐꓰ ꓐꓯ ꓖꓶˍ ꓡꓳ꓿ ꓢꓲ ꓒꓽ ꓬꓰ-ꓢꓴ ꓡꓰ ꓬꓳ-ꓦ ꓔꓯ ꓕꓱ ꓡꓰ ꓐꓯ ꓖꓶˍ ꓡꓳ꓿ ꓬꓲ ꓔꓯ ꓕꓽ ꓗꓽ ꓮ ꓡꓲꓳ ꓐꓯ ꓠꓬ ꓥꓪ ꓟꓬꓱ ꓗꓪ ꓐꓰ ꓜꓲꓻˍ ꓟ ꓣꓱ ꓢꓴ ꓠꓬ ꓥꓪ ꓔꓯ ꓟꓽ ꓜꓲ ꓟ ꓐꓯ ꓟꓽ ꓐ ꓡ ꓐꓰ ꓬꓲ ꓡꓰ ꓒꓳꓹ ꓖꓶˍ ꓡꓳ꓿ ꓬꓳ-ꓦ ꓠꓬ ꓬꓲ ꓪꓽ ꓐꓰ ꓕꓲ ꓞꓳꓹ ꓟꓽ ꓥ ꓟ ꓑꓶꓸ ꓓꓴ ꓢꓲ ꓒꓽ ꓬꓰ-ꓢꓴ ꓬꓲ ꓟꓬꓱ ꓗꓪ ꓐꓰ ꓟꓬꓱꓽ ꓬꓰ ꓔꓬ ꓟ ꓜꓲꓻˍ ꓟ ꓬꓰ ꓔꓬ ꓟ ꓔꓯ ꓗꓽ ꓠꓲꓹ ꓫꓵˍ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓬꓲ ꓔꓯ ꓕꓽ ꓗꓽ ꓥꓪ ꓟꓬꓱ ꓗꓪ ꓐꓰ ꓜꓲꓻˍ ꓟ ꓬꓰˍ ꓟ ꓑꓶꓸ ꓓꓴ ꓥꓪ ꓔꓯ ꓟꓽ ꓜꓲ ꓟ ꓬꓲ ꓐꓯ ꓟꓽ ꓐ ꓡ꓿ ꓥꓪ ꓟꓬꓱ ꓔꓯ ꓣꓱꓽ ꓢꓲ ꓜꓲꓻˍ ꓟ ꓬꓰ ꓢꓴ ꓔꓯ ꓕꓽ ꓗꓽ ꓐꓰ ꓐꓯ ꓖꓶˍ ꓡꓳ꓿ ꓬꓲꓼ ꓤ ꓠꓬꓲ ꓤ ꓐꓴꓳ꓾ ꓕꓱ ꓟ ꓠꓬ ꓠꓬꓲꓸ ꓠꓬꓲ ꓣꓳ ꓗꓳ ꓡꓳ ꓗꓪ ꓕꓲ ꓗ ꓕꓲ ꓧꓶꓸ ꓓꓳ ꓡ ꓗꓪ ꓟ ꓫꓱꓽ ꓪꓴꓽ ꓔꓯ ꓬꓲ ꓚꓱꓹ ꓕꓲ ꓚꓱꓹ ꓖꓶˍ ꓟ ꓥ ꓡꓳ꓿ ꓣꓳ ꓒꓳꓹ ꓔꓯ ꓟꓽ ꓪꓽ ꓣꓳ ꓘꓴ ꓜꓲ ꓞꓳ ꓠꓯꓸꓼ ꓗꓪ ꓟꓽ ꓥ ꓟ ꓑꓶꓸ ꓓꓴ ꓠꓱꓸ ꓐꓯꓼ ꓢꓴ ꓕꓲ ꓣꓳ ꓢꓲ ꓒꓽ ꓬꓰ-ꓢꓴ ꓟꓬꓱ ꓗꓪ ꓐꓰ ꓜꓲꓻˍ ꓟ ꓬꓰ ꓔꓬ ꓕꓯ ꓟꓸ ꓟꓲ ꓚ ꓔꓬ ꓕꓯ ꓪꓴ-ꓢ ꓟꓬꓱ ꓓꓳꓽ ꓓꓳ ꓔꓬ ꓕꓯ ꓣꓳ ꓠꓬ ꓗꓹ ꓞꓲꓽ ꓠꓯꓹ ꓡꓳ ꓟꓽ ꓥ ꓡ꓿ ꓮ ꓡꓲꓳ ꓐꓯ ꓠꓬ ꓠꓬꓲꓸ ꓠꓬꓲ ꓢꓲ ꓒꓽ ꓬꓰ-ꓢꓴ ꓬꓲ ꓐꓯˍ ꓟ ꓡꓰ ꓐꓰ ꓢꓲ ꓒꓽ ꓬꓰ-ꓢꓴ ꓑꓶꓸ ꓓꓴ ꓜꓲꓻˍ ꓟ ꓬꓰ ꓔꓬ ꓢꓴ ꓠꓬ ꓢꓲ ꓒꓽ ꓬꓰ-ꓢꓴ ꓔꓯ ꓟꓽ ꓜꓲ ꓟ ꓐꓯ ꓟꓽ ꓐ ꓡ ꓐꓰ ꓐꓯˍ ꓟ ꓡꓰ ꓐꓰ ꓠꓬꓲꓸ ꓠꓬꓲ ꓣꓳ ꓓꓵꓽ ꓙꓽ ꓠ ꓔ ꓡꓳ꓿ ꓬꓲꓼ ꓤ ꓠꓬꓲ ꓤ ꓐꓴꓳ꓾ ꓣꓳ ꓟꓬꓽ ꓠꓬꓲ ꓐꓶꓸ ꓠꓬꓲ ꓪꓴ-ꓢ ꓔꓯ ꓙꓲ-ꓢꓴ ꓠꓯꓸꓼ ꓘꓳꓽ ꓗꓪ ꓘꓴ ꓜꓲ ꓞꓳ ꓘꓳꓽ ꓠꓯꓸꓼ ꓗꓪ ꓟꓽ ꓥ ꓟ ꓑꓶꓸ ꓓꓴ ꓣꓳ ꓐꓰ ꓕꓲ ꓡꓰ ꓟꓽ ꓥ ꓟ ꓑꓶꓸ ꓓꓴ ꓐꓯ ꓗꓸ ꓟ ꓕꓽ ꓬꓰ ꓠꓹ ꓟ ꓢꓲ ꓒꓽ ꓬꓰ-ꓢꓴ ꓠꓬ ꓣꓳ ꓔꓯ ꓐꓯ ꓟꓴ ꓖꓶ ꓡ ꓡꓳ꓿ ꓝꓮꓲ ꓢꓲ ꓒꓽ ꓬꓰ-ꓢꓴ ꓡꓰ ꓡꓯꓼ ꓫꓵ ꓐꓯ ꓟꓴ ꓖꓶ ꓡ ꓟ ꓠꓬ ꓬꓲ ꓒꓵꓽ ꓟꓬ ꓔꓯ ꓡꓳꓸ ꓢꓲ ꓠꓬꓲ ꓬꓲꓻ ꓙ ꓕꓲ ꓗꓶꓸ ꓖꓶ ꓡ ꓥꓳ ꓐꓯ ꓠꓬ ꓖꓳ ꓟ ꓬꓲ ꓒꓵꓽ ꓮ ꓡꓲ ꓥ ꓟꓲ ꓟꓶˍ ꓥꓳ ꓐꓰ ꓣꓳ ꓔꓯ ꓐꓯ ꓟꓴ ꓖꓶ ꓡ ꓡꓳ꓿ ꓢꓲ ꓒꓽ ꓬꓰ-ꓢꓴ ꓟꓬꓱꓽ ꓠꓯꓸꓼ ꓗꓪ ꓞꓳ ꓫꓵꓽˍ ꓟ ꓢꓲ ꓒꓽ ꓬꓰ-ꓢꓴ ꓟꓬꓱꓽ ꓠꓯꓸꓼ ꓗꓪ ꓬꓰˍ ꓟ ꓮꓽ ꓙꓵ ꓠꓬ ꓬꓲ ꓖꓳ ꓟꓽ ꓗꓷ ꓡꓰ ꓐꓯˍ ꓟ ꓣꓳ ꓔꓯ ꓐꓯ ꓟꓴ ꓖꓶ ꓡ ꓡꓳ꓿ ꓬꓲꓻ ꓙ ꓕꓲ ꓗꓶꓸ ꓢꓲ ꓒꓽ ꓬꓰ-ꓢꓴ ꓟꓬꓱꓽ ꓗꓪ ꓐꓰ ꓖꓶ ꓓꓳ ꓡ ꓠꓬ ꓖꓳ ꓟ ꓮ ꓡꓲ ꓥ ꓟꓲ ꓔꓳ ꓟꓽ ꓗꓷ ꓡꓰ꓿ ꓖꓳ ꓡꓱ ꓠꓬꓲ ꓬꓲꓼ ꓤ ꓠꓬꓲ ꓤ ꓐꓴꓳ꓾ ꓢꓲ ꓒꓽ ꓬꓰ-ꓢꓴ ꓟꓬꓱꓽ ꓗꓪ ꓐꓰ ꓟꓬꓱꓽ ꓬꓰ ꓠꓹ ꓟ ꓕꓽ ꓜꓽ ꓢ ꓢꓲ ꓒꓽ ꓬꓰ-ꓢꓴ ꓐꓱ ꓶ ꓬꓲ ꓐꓰ ꓕꓲ ꓞꓳꓹ ꓬꓲ ꓟꓬꓱꓽ ꓬꓰ ꓠꓹ ꓟ ꓐꓱ ꓶ ꓠꓴ ꓠꓬ ꓕꓽ ꓜꓳꓽ꓿ ꓮ ꓡꓲꓳ ꓐꓯ ꓠꓬ ꓬꓲ ꓟꓬꓱꓽ ꓗꓪ ꓐꓰ ꓬꓰˍ ꓟ ꓟꓬꓱꓽ ꓮꓽ ꓙꓵ ꓠꓬ ꓮꓽ ꓔꓳ ꓟꓽ ꓗꓷ ꓡꓰ ꓐꓰ ꓢꓲ ꓒꓽ ꓬꓰ-ꓢꓴ ꓪꓵꓼ ꓘꓶꓽ ꓖꓶ ꓔ ꓡꓳ꓿ ꓬꓲꓼ ꓤ ꓠꓬꓲ ꓤ ꓐꓴ ꓠꓬꓲꓸ ꓠꓬꓲ ꓠꓴ ꓥꓪ ꓬꓲ ꓟꓬꓱꓽ ꓬꓰˍ ꓐꓰ ꓐꓯ ꓕꓯ ꓪꓴ-ꓢ ꓟꓸ ꓟꓬꓱꓽ ꓢꓳ ꓢꓲ ꓠꓬꓲ ꓕꓲ ꓘꓹ ꓑꓶꓸ ꓕꓲ ꓘꓹ ꓙꓰ ꓢꓲ ꓠꓬꓲ ꓟꓸ ꓟꓬꓱꓽ ꓚ ꓐꓰ ꓐꓯ ꓟ ꓟꓽ ꓥ꓿ ꓠꓴ ꓕꓱ ꓡꓱ ꓬꓰ ꓟꓽ ꓐ ꓡ ꓥ ꓟꓲ ꓠꓴ ꓘꓴꓻ ꓔ ꓟꓸ ꓟ ꓠꓴ ꓦꓲ ꓘꓴꓽ ꓗꓪ ꓓꓴꓽ ꓙꓳ ꓠꓬꓲ ꓡꓳꓸ ꓗꓪ ꓫꓱꓽ ꓢꓲ ꓠꓬꓲ ꓫꓬꓼ ꓕꓯ ꓥꓳ ꓐꓯ ꓠꓬ ꓕꓱ ꓟ ꓠꓬ ꓠꓴ ꓠꓬ ꓬꓰ-ꓢꓴ ꓟꓬꓱ ꓗꓪ ꓐꓰ ꓢꓲ ꓒꓽ ꓬꓰ-ꓢꓴ ꓗꓸ ꓠꓯꓸ ꓖꓼ ꓔꓬ ꓟ ꓥ ꓡꓳ꓿ ꓣꓳ ꓮꓽ ꓙꓵ ꓠꓬ ꓢꓲ ꓒꓽ ꓬꓰ-ꓢꓴ ꓔꓯ ꓙꓵꓻ ꓢꓴ ꓒꓱꓼ ꓡ ꓗꓷ ꓗꓸ ꓠꓯꓸ ꓢꓲ ꓒꓽ ꓬꓰ-ꓢꓴ ꓬꓲ ꓒꓳꓹ ꓙꓳˍ ꓟ ꓢꓲ ꓒꓽ ꓬꓰ-ꓢꓴ ꓬꓲ ꓠꓲꓹ ꓟ ꓣꓳ ꓠꓯꓸꓼ ꓗꓪ ꓟꓯꓻ ꓠꓹ ꓟ ꓬꓳꓸ ꓚꓰꓼˍ ꓟ ꓬꓳꓸ ꓚꓰꓼˍ ꓡꓳ꓿ ꓣꓳ ꓠꓬ ꓦꓲ ꓘꓴꓽ ꓗꓪ ꓔꓬ ꓥ ꓟꓲ ꓮꓽ ꓐꓽ ꓣꓱꓽ ꓢꓴ ꓥ ꓟꓲ ꓮꓽ ꓐꓽ ꓕꓲ ꓣꓳˍ ꓡꓰ ꓐꓰ ꓪꓴ-ꓢ ꓠꓲꓹ ꓡꓰ ꓞꓳ ꓢꓲ ꓠꓬꓲ ꓙꓳꓽ ꓙꓳꓽ ꓬꓲ ꓦꓲ ꓠꓯꓸꓼ ꓗꓪ ꓬꓲ ꓧꓪ ꓖꓶ ꓙꓽ ꓧꓪ ꓖꓶ ꓓꓳ ꓔꓬ ꓥꓳ ꓐꓯ ꓠꓬ ꓕꓱ ꓟ ꓠꓬ ꓬꓲ ꓠꓬ ꓬꓰ-ꓢꓴ ꓟꓬꓱ ꓗꓪ ꓐꓰ ꓟꓬꓱꓽ ꓬꓰ ꓔꓬ ꓫꓵꓽ ꓥ ꓡꓳ꓿ ꓕꓱ ꓟ ꓡꓰ ꓐꓰ ꓮ ꓟ ꓕꓲ ꓣꓳ ꓥ ꓟꓲ ꓙꓵꓻ ꓠꓲꓹ ꓠꓯꓸꓼ ꓗꓪ ꓞꓳ ꓫꓱꓽ ꓢꓲ ꓦꓲ ꓠꓯꓸꓼ ꓗꓪ ꓙꓳꓽ ꓙꓳꓽ ꓗꓪ ꓫꓱꓽ ꓤ ꓠꓱ ꓫꓵꓸ ꓤ ꓠꓱ ꓐꓴ ꓔꓯ ꓙꓳꓽ ꓙꓳꓽ ꓠꓬꓲ ꓡꓳꓸ ꓗꓪ ꓫꓱꓽ ꓢꓲ ꓠꓬꓲ ꓕꓱ ꓡꓱ ꓐꓰ ꓪꓴ-ꓢ ꓔꓯ ꓙꓳ ꓒꓬꓱꓽ ꓗꓴꓸ ꓠꓹ ꓟ ꓙꓵꓻ ꓠꓲꓹ ꓟꓶ ꓠꓹ ꓟ ꓐꓱ ꓶ ꓤ ꓠꓱ ꓤ ꓐꓴ ꓔꓯ ꓠꓬꓲ ꓡꓳꓸ ꓗꓪ ꓫꓱꓽ ꓗꓪ ꓥꓳ ꓐꓯ ꓠꓬ ꓕꓱ ꓟ ꓥ ꓟꓲ ꓢꓲ ꓒꓽ ꓬꓰ-ꓢꓴ ꓟꓬꓱ ꓠꓯꓸꓼ ꓗꓪ ꓞꓳ ꓫꓱꓽ ꓔꓬ ꓟ ꓥ ꓡꓳ꓿ ꓬꓲ ꓖꓳꓽ ꓟꓽ ꓗꓷ ꓡꓰ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓠꓬꓲ ꓠꓴ ꓥꓪ ꓞꓳ ꓙꓳˍ ꓟ ꓦꓬꓼ ꓠꓬꓲ ꓗꓪ ꓕꓲ ꓗ ꓕꓲ ꓧꓶꓸ ꓠꓲꓹ ꓟ ꓢꓸ ꓟ ꓔꓳ ꓣꓳꓽ ꓡ ꓗꓴˍ ꓡꓳ꓿ ꓢꓲ ꓒꓽ ꓬꓰ-ꓢꓴ ꓐꓱ ꓶ ꓢꓲ ꓒꓽ ꓬꓰ-ꓢꓴ ꓠꓯꓸꓼ ꓗꓪ ꓞꓳ ꓫꓱꓽ ꓥ ꓟꓲ ꓣꓳ ꓟꓽ ꓓꓵꓽ ꓙꓽ ꓔ ꓟ ꓠꓲꓹ ꓢꓸ ꓟꓬ ꓢꓸ ꓔꓴ ꓟꓲ ꓔꓳ ꓣꓳ ꓡꓳ ꓗꓴˍ ꓡꓳ꓿ ꓖꓳ ꓡꓱ ꓐꓯ ꓥ ꓟꓲ ꓕꓱ ꓡꓱ ꓐꓰ ꓦꓬꓼ ꓠꓬꓲ ꓗꓪ ꓠꓴ ꓠꓲꓹ ꓟ ꓕꓽ ꓢ ꓮꓽ ꓙꓵ ꓠꓬ ꓬꓲ ꓖꓳꓽ ꓟꓽ ꓗꓷ ꓡꓰ ꓐꓯ ꓟ ꓪꓴ-ꓢ ꓣꓳ ꓔꓯ ꓐꓯ ꓟꓴ ꓖꓶ ꓡ ꓔꓬ ꓡꓳ꓿ ꓫꓬꓼ ꓪꓽ ꓖꓶ ꓔꓬ ꓡꓳ꓿ ꓮꓽ ꓙꓵ ꓢꓴ ꓫꓬꓼ ꓕꓱ ꓙꓲ ꓡ ꓢꓸ ꓟꓳ ꓪ꓿